ꓮꓽ ꓙꓵ ꓢꓴ ꓔꓯ ꓧꓪꓸ ꓧꓪꓸ ꓟꓲ ꓟꓲ ꓦꓲꓸ ꓦ ꓟ ꓠꓬꓲꓽ ꓠꓬꓲ ꓢꓲ ꓒꓽ ꓬꓯꓼ ꓠꓬꓲ ꓗꓪ ꓵ ꓠꓹ ꓟ ꓢꓲꓽ ꓫꓬ ꓕꓳ ꓶ ꓠꓬ ꓟ-ꓕꓲ ꓕꓳ ꓶ 14 ꓕꓱ 13 ꓝꓲˍ ꓐꓰ 21 ꓝꓲꓸ ꓗꓪ ꓛꓲ ꓵˍ ꓥꓴ꓿ ꓕꓱ ꓟ ꓔꓯ ꓬꓰ-ꓢꓴ ꓑ ꓙꓽ ꓗꓷˍ ꓠꓬ ꓖꓳ ꓗꓪ ꓐꓰ ꓡꓲ ꓜꓶꓽ ꓢꓲ ꓢꓷꓸ ꓡꓲꓹˍ ꓟ ꓡꓲ ꓛꓲ ꓕꓲ ꓔꓳ ꓗꓪ ꓙꓰ ꓙꓰˍ ꓡꓳ꓿ ꓕꓱ ꓟ ꓔꓯ ꓡꓳ ꓒꓱ ꓗꓹ ꓒꓱ ꓗꓪ ꓔꓬ ꓟ ꓞꓳ ꓜꓴꓻ ꓐꓴ ꓢꓷꓸ ꓡꓰˍ ꓠꓬ ꓬꓲ ꓔꓯ ꓧꓪ ꓙꓰˍ ꓡꓳ꓿ ꓬꓰ-ꓢꓴ ꓠꓬ ꓡꓲ ꓗꓪ ꓐꓰ ꓓꓳ ꓡ ꓢꓲ ꓞꓳ ꓜꓴꓻ ꓞꓳ ꓟꓯꓼ ꓔꓯ ꓟꓳꓻ ꓗꓷˍ ꓠꓬ ꓬꓲ ꓪꓽ ꓔꓯ ꓫꓱꓸ ꓤ ꓠꓬꓲ ꓬꓲ ꓪꓽ ꓗꓪ ꓟ ꓠꓻ ꓢꓴ ꓒꓬꓽ ꓢꓴ ꓔꓯ ꓫꓬꓹ ꓓ ꓡꓰ ꓝꓲˍ ꓡꓳ꓿ ꓟꓲ ꓬꓹ ꓕꓯ ꓚꓳꓽ ꓒꓯꓹ ꓐꓴ ꓠꓬ ꓬꓰ-ꓢꓴ ꓔꓯ ꓡꓽ ꓢꓲ ꓕꓱ ꓗꓪ ꓠꓽ ꓡꓲ ꓛꓲ ꓥ ꓢꓲ ꓟꓬꓽ ꓟꓲꓽ ꓟꓲꓽ ꓬꓳ꓿ ꓘꓹ ꓗꓪ ꓜꓽ ꓓꓴ ꓪꓴꓻ ꓜꓽ ꓬꓰ ꓝꓲ ꓠꓹ ꓟ ꓞꓳ ꓜꓴꓻ ꓔꓯ ꓙꓰ ꓝꓲ ꓐꓯˍ ꓡꓳ꓿ ꓬꓰ-ꓢꓴ ꓠꓽ ꓬꓲ ꓪꓽ ꓔꓯ ꓬꓲ ꓪꓽ ꓙꓰ ꓟꓽ ꓛꓵ ꓠꓴ ꓪꓽ ꓡꓰ ꓬꓲ ꓪꓽ ꓔꓯ ꓖꓶ ꓤ ꓐꓯˍ ꓡꓳ꓿ ꓬꓲ ꓪꓽ ꓡꓰ ꓬꓲ ꓔꓯ ꓥꓪꓸ ꓠꓴꓽ ꓠꓬ ꓕꓱ ꓗꓪ ꓑꓸ ꓑꓸ ꓥꓪꓽ ꓑꓬꓸˍ ꓐꓰ ꓥꓪꓸ ꓠꓬꓲꓽ ꓟ ꓡꓰ ꓙꓳˍ ꓡꓳ ꓐꓯˍ ꓡꓳ꓿ ꓬꓲ ꓡꓰ ꓖꓳ ꓟ ꓔꓯ ꓔꓯꓹ ꓖꓶ ꓡꓯ ꓐꓯˍ ꓡꓳ꓿ ꓬꓲ ꓠꓬ ꓞꓳ ꓜꓴꓻ ꓔꓯ ꓟꓳꓼ ꓕꓯꓽ ꓢꓲ ꓗꓪ ꓠꓬꓲꓸ ꓠꓸ ꓠꓹ ꓟ ꓕꓴꓽ ꓪꓽ ꓖꓶ ꓢꓲ ꓑꓸ ꓑꓸ ꓥꓪꓽ ꓑꓬꓸˍ ꓐꓰ ꓥꓪꓸ ꓠꓬꓲꓽ ꓟ ꓣꓴ ꓔ ꓢꓲ ꓠꓬꓲ ꓟꓴꓽ ꓗꓪ ꓗꓪ ꓡꓳꓸ ꓢꓲ ꓶꓼ ꓥꓳꓽ ꓙꓱꓽ ꓗꓷˍ ꓠꓬ ꓑꓸ ꓑꓸ ꓦꓶꓻ ꓢꓲ ꓛꓳꓽ ꓒꓯꓹ ꓐꓴ ꓔꓯ ꓖꓶ ꓢꓲ ꓠꓬꓲ ꓞꓳ ꓜꓴꓻ ꓔꓯ ꓑꓶ ꓖꓶ ꓝꓲˍ ꓡꓳ꓿ ꓖꓳ ꓡꓱ ꓠꓬꓲ ꓬꓲ ꓪꓽ ꓮꓽ ꓙꓵ ꓢꓴ ꓜꓽ ꓐꓳ ꓡꓰ ꓗꓸ ꓠꓯꓸ ꓜꓰꓻ ꓡꓰˍ ꓟ ꓜꓰꓻ ꓡꓰˍ ꓟ ꓬꓲ ꓧꓶꓽ ꓬꓲ ꓟꓲꓽ 12 ꓠꓳꓸ ꓘꓴꓽ ꓒ ꓐꓲ ꓖꓳ ꓫ ꓟꓶˍ ꓡꓳ꓿ ꓜꓽ ꓢꓴ ꓠꓬ ꓜꓽ ꓟꓶ ꓜꓽ ꓐꓰ ꓜꓽ ꓠꓱ ꓜꓽ ꓟꓽ ꓢꓳꓼ ꓢꓳꓼ ꓞꓳ ꓑꓸ ꓜꓽ ꓡꓰ 5000 ꓣꓳ ꓛꓲ ꓙꓳˍ ꓡꓳ꓿ ꓮ ꓟꓶ ꓟꓴ ꓗꓷ ꓟ ꓠꓬ ꓪꓴ-ꓢ ꓬꓲ ꓶꓼ ꓓꓳ ꓫꓵꓸ ꓓꓳ ꓗꓪ ꓐꓰ ꓥ ꓡꓳ꓿ ꓢꓲ ꓒꓽ ꓬꓰ-ꓢꓴ ꓙꓲ-ꓢꓴ ꓗꓸ ꓠꓯꓸ ꓢꓲ ꓛꓳ ꓢꓴ ꓙꓲ-ꓢꓴ ꓢꓲ ꓜꓽ ꓐꓴ ꓔꓯ ꓠꓬ ꓢꓲ ꓒꓽ ꓬꓰ-ꓢꓴ ꓡꓰ ꓮ ꓕꓯ ꓥ ꓟꓲ ꓟꓽ ꓡꓳ ꓗꓷ ꓟ ꓥ ꓡꓳ꓿ ꓢꓲ ꓒꓽ ꓬꓰ-ꓢꓴ ꓗꓸ ꓠꓯꓸ ꓢꓲ ꓛꓳ ꓢꓴ ꓙꓲ-ꓢꓴ ꓢꓲ ꓜꓽ ꓐꓴ ꓔꓯ ꓠꓬ ꓢꓲ ꓒꓽ ꓬꓰ-ꓢꓴ ꓙꓲ-ꓢꓴ ꓠꓬ ꓮ ꓕꓯ ꓥ ꓟꓲ ꓜꓽ ꓓꓴ ꓓꓳ ꓓꓴ ꓐꓰ ꓧꓪꓽ ꓗꓴꓸ ꓓꓵꓽ ꓗꓪ ꓙꓲ ꓖꓴ ꓙꓳ ꓠꓹ ꓟ ꓜꓽ ꓓꓴ ꓓꓳ ꓓꓴ ꓥ ꓟꓲ ꓖꓶ ꓜꓽˍ ꓟ ꓥ ꓡꓳ꓿ ꓑꓸ ꓑꓸ ꓥꓪꓽ ꓑꓬꓸˍ ꓐꓰ ꓥꓪꓸ ꓠꓬꓲꓽ ꓟ ꓔꓯ ꓶꓼ ꓥꓳꓽ ꓙꓱꓽ ꓗꓷ ꓠꓬ ꓑꓸ ꓑꓸ ꓟꓬꓹ ꓛꓲ ꓒꓬꓱꓼ ꓡ ꓢꓲ ꓠꓬꓲ ꓡꓽ ꓞꓳ ꓟꓬꓹ ꓔꓯ ꓖꓶ ꓜꓽ ꓖꓶ ꓓꓳꓽˍ ꓟ ꓥ ꓡꓳ꓿ ꓖꓳ ꓡꓱ ꓥ ꓟ ꓪꓴꓸ ꓠꓬꓲ ꓪꓴ-ꓢ ꓡꓰ ꓣꓳ ꓔꓯ ꓖꓶ ꓔ ꓟ ꓣꓱꓽ ꓛꓰ ꓠꓬ ꓥꓪꓸ ꓣꓱꓽ ꓛꓰ ꓠꓬ ꓠꓴ ꓪꓽ ꓕꓯꓽ ꓢꓲ ꓐꓲ ꓜꓲꓼˍ ꓡꓳ ꓐꓰ ꓣꓳ ꓔꓯ ꓐꓯ ꓔ ꓟ ꓥ ꓡꓳ꓿ ꓖꓳ ꓡꓱ ꓥ ꓟ ꓪꓴꓸ ꓠꓬꓲ ꓣꓳ ꓐꓴ ꓥ ꓟꓲ ꓢꓲ ꓒꓽ ꓬꓰ-ꓢꓴ ꓙꓲ-ꓢꓴ ꓔꓯ ꓠꓲꓹ ꓠꓴ ꓢꓴ ꓞꓳ ꓒꓴꓽ ꓢꓴ ꓒꓬꓱꓼ ꓡ ꓠꓹ ꓟ ꓣꓳ ꓐꓴ ꓢꓯꓼ ꓕꓴ ꓙꓰ ꓡꓯ ꓐꓰ ꓮꓽ ꓙꓵ ꓢꓴ ꓔꓯ ꓮꓽ ꓘꓶꓸ ꓫꓸ ꓟꓳ ꓪ꓿